ꓠꓲꓹ ꓠꓵˍ ꓟ ꓬꓲꓼ ꓤ ꓠꓬꓲ ꓤ ꓐꓴ꓾ ꓕꓲ ꓕꓲ ꓠꓽ ꓗꓪ ꓠꓬ light pollution ꓐꓯˍ ꓟ ꓮꓸ ꓫꓵ ꓥ ꓡ꓾ ꓮꓸ ꓫꓵ ꓔꓯ ꓐꓯˍ ꓡ ꓐꓯˍ ꓟ ꓔꓯ ꓐꓯ ꓟꓴ ꓖꓶˍ ꓥꓳ꓿ Light pollution ꓐꓯˍ ꓟ ꓠꓬ ꓣꓳ air pollution ꓐꓯˍ ꓟ ꓟꓲꓽ ꓦꓲ ꓔꓯ ꓠꓯꓼ ꓡꓰ ꓝꓲˍ ꓟ ꓟꓲꓽ ꓦꓲ ꓟꓽ ꓫꓬ ꓗꓷ ꓡꓰ ꓝꓲˍ ꓟ ꓡꓰ ꓐꓰ ꓮꓽ ꓡ ꓔꓲ ꓥꓳ꓿ ꓣꓳ ꓠꓬꓲ ꓟꓳꓻ ꓓꓴ ꓮꓸ ꓔꓳꓸ ꓔꓯ ꓟꓽ ꓫꓬ ꓐꓰ ꓗꓷ ꓡꓰ ꓝꓲˍ ꓫꓵꓽˍ ꓟꓲ ꓮꓽ ꓘꓶꓸ ꓓꓳ ꓡ ꓡꓳ꓿ ꓮ ꓡꓲ ꓗꓪ ꓐꓰ ꓮꓸ ꓫꓵ ꓗꓪ ꓐꓰ ꓮꓸ ꓔꓳꓸ ꓔꓯ ꓟꓽ ꓫꓬ ꓗꓷ ꓡꓰ ꓝꓲˍ ꓡ꓿ ꓣꓳ ꓮ ꓟꓶ ꓣꓱꓽ ꓔꓬ ꓟ ꓮꓯ-ꓡꓯ-ꓕꓲ-ꓢꓲ-ꓔꓲ ꓐꓯˍ ꓟ ꓙꓽ ꓮꓸ ꓔꓳꓸ ꓗꓪ ꓐꓰ ꓓꓳ ꓡ ꓟ ꓮꓸ ꓔꓳꓸ ꓢꓲꓽ ꓠꓬ ꓣꓳ ꓔꓯ ꓟꓳꓼ ꓡꓳ ꓢ ꓘꓪ ꓟꓽ ꓢꓲ ꓢꓲ ꓡꓬꓽ ꓓ ꓖꓶˍ ꓟ ꓑꓶꓸ ꓓꓴ ꓣꓳ ꓧꓪꓽ ꓗꓳ ꓓꓱꓽ ꓗꓪ ꓓꓵꓽˍ ꓟ ꓠꓸ ꓢꓲ-ꓢꓲ-ꓔꓯ ꓐꓯˍ ꓟ ꓠꓬꓲꓽ ꓬꓰˍ ꓟ ꓠꓬ ꓪꓴꓸ ꓔꓲꓸ ꓪꓴꓸ ꓑ ꓟꓸ ꓡꓰ ꓟꓰ ꓗꓷ ꓡꓰ ꓔꓬ ꓡꓳ꓿ ꓖꓳ ꓡꓱ ꓠꓬꓲ ꓢ ꓘꓪ ꓞꓲ ꓡ ꓕꓯ ꓟꓸ ꓟ ꓟꓲ ꓠꓯ ꓡꓰ ꓖꓶ ꓡ ꓟ ꓦ ꓐ ꓞꓲ ꓠꓬꓲ ꓟꓳꓻ ꓓꓴ ꓗꓴ ꓤ ꓗꓴ ꓟꓲ ꓠꓬꓲ ꓟꓳꓻ ꓓꓴ ꓔꓯ ꓣꓳ ꓫꓬꓽ ꓫꓬꓽ ꓡꓯꓼ ꓟꓴ ꓟꓽ ꓓꓳ꓿ ꓮꓸ ꓫꓵ ꓑꓶꓸ ꓓꓴ ꓥ ꓐꓯ ꓠꓬ ꓞꓳ ꓤ ꓔꓲ ꓫꓬꓻ ꓔ ꓟ ꓮ-ꓕꓲ-ꓩꓲ-ꓫꓬ ꓡꓮꓲ ꓐꓯˍ ꓟ ꓮꓸ ꓔꓳꓸ ꓙꓽ ꓮꓸ ꓔꓳꓸ ꓠꓬꓲ ꓟꓳꓻ ꓓꓴ ꓡꓬꓽ ꓡꓬꓽ ꓡꓰ ꓙ ꓖꓴ ꓙ ꓐꓽ ꓗꓪ ꓠꓬꓽ ꓔ ꓟ ꓝꓮꓲ ꓦꓲ ꓘꓴꓽ ꓗꓪ ꓡꓬꓸ ꓕ ꓕ ꓠꓬꓽ ꓔ ꓟ ꓑꓶꓸ ꓓꓴ ꓣꓳ ꓠꓬ ꓟꓲ ꓠꓯ ꓡꓰ ꓖꓶ ꓡ ꓟ ꓠꓬꓲ ꓟꓳꓻ ꓓꓴ ꓔꓯ ꓣꓳ ꓟꓽ ꓟꓳꓻ ꓐꓰ ꓣꓳ ꓝꓲꓸ ꓛꓬ ꓡꓰ ꓣꓳ ꓫꓬꓻ ꓔ ꓟ ꓟꓳꓼ ꓡꓳ ꓥ ꓟꓲ ꓢ ꓘꓪ ꓥ ꓟꓲ ꓮꓽ ꓡ ꓕꓲ ꓡꓰ ꓕꓲ ꓡꓰ ꓐꓰ ꓗꓷ ꓡꓰ ꓔꓬ ꓡꓳ꓿ ꓟꓶꓽ ꓘꓶꓽ ꓗꓪ ꓥ ꓟꓲ ꓟꓲ ꓠꓯ ꓕꓱ ꓟ ꓗꓪ ꓡꓬꓽ ꓡꓬꓽ ꓡꓰ ꓟꓳꓼ ꓡꓳ ꓗꓪ ꓥ ꓟꓲ ꓡꓬꓽ ꓡꓬꓽ ꓡꓰ ꓗꓳ ꓡꓱ ꓠꓬꓲ ꓣꓳ ꓦꓱ ꓔ ꓟ ꓮꓸ ꓬꓹ ꓬꓲ ꓝꓲꓸ ꓟꓽ ꓐꓱ ꓑꓰ ꓟꓲꓽ ꓕꓯ ꓟꓽ ꓡꓯꓽ ꓡꓬ ꓮ ꓡꓲ ꓐꓴ ꓡ ꓟ ꓦꓬꓼ ꓠꓬꓲ ꓠꓬꓹ ꓤ ꓠꓬꓹ ꓟꓲ ꓟꓲꓽ ꓕꓯ ꓟꓽ ꓡꓬꓽ ꓡꓬꓽ ꓡꓰ ꓠꓬꓹ ꓤ ꓟꓶˍ ꓟ ꓦꓬꓼ ꓠꓬꓲ ꓮꓽ ꓠꓱ ꓟ ꓦꓬꓼ ꓠꓬꓲ ꓟ ꓠꓬ ꓟꓲꓽ ꓕꓯ ꓜꓲ ꓡ ꓢꓲ ꓶꓻ ꓒ ꓐꓵˍ ꓡꓳ꓿ ꓮ ꓟꓶ ꓦꓬꓼ ꓠꓬꓲ ꓠꓬ ꓟꓲꓽ ꓕꓯ ꓟꓽ ꓜꓲ ꓡ ꓜꓲ ꓡ ꓟꓽ ꓜꓲ ꓡ ꓟꓽ ꓢꓷꓸ ꓔꓬ ꓬꓲ ꓪꓽ ꓐꓴ ꓐꓵ ꓔꓬ ꓡꓳ꓿ ꓮꓸ ꓫꓵ ꓑꓶꓸ ꓓꓴ ꓥ ꓡ ꓡꓮꓲ ꓑꓳ-ꓡꓳ-ꓫꓵ ꓐꓯˍ ꓟ ꓙꓱꓽ ꓤ ꓙꓱꓽ ꓟꓬꓱ ꓡꓲ ꓠꓽ ꓟꓳꓼ ꓡꓳ ꓢ ꓘꓳ ꓥ ꓠꓯꓼ ꓠꓯꓼ ꓥ ꓢꓷꓸ ꓟꓽ ꓘꓴ ꓓꓳ꓿ ꓕꓱ ꓟ ꓠꓬ sign of the time ꓐꓯˍ ꓟ ꓦꓬꓼ ꓠꓬꓲ ꓡꓰ ꓟꓳꓸ ꓖꓶ ꓡ ꓟ ꓣꓳ ꓐꓱ ꓶ ꓙꓽ ꓜꓲꓼ ꓓꓴ ꓕꓲ ꓟ ꓥ ꓡꓳ꓿ ꓣꓳ ꓧꓪꓽ ꓗꓳ ꓓꓱ ꓥ ꓟꓲ ꓕꓱ ꓡꓱ ꓐꓰ ꓗꓷ ꓡꓰ ꓔꓬ ꓡꓳ꓿ ꓟꓳꓼ ꓡꓳ ꓢ ꓘꓪ ꓟꓽ ꓢꓷꓸ ꓓꓳ ꓟꓳꓼ ꓡꓳ ꓟꓬꓱꓽ ꓬꓰ ꓢꓴ ꓬꓰ ꓟꓶꓽ ꓘꓶꓽ ꓟꓬꓱꓽ ꓬꓰ ꓢꓴ ꓬꓰ ꓗꓳ ꓡꓱ ꓠꓬꓲ ꓣꓳ ꓧꓪꓽ ꓗꓳ ꓓꓱ ꓗꓪ ꓓꓵꓽˍ ꓟ ꓪꓴ-ꓢ ꓡꓰ ꓚꓰꓼ ꓔ ꓟ ꓟꓶꓽ ꓘꓶꓽ ꓬꓲꓼ ꓟꓶ ꓓꓴ ꓢꓲ-ꓢꓲ-ꓔꓯ ꓕꓱ ꓟ ꓮꓸ ꓔꓲꓸ ꓮꓸ ꓔꓲꓸ ꓐꓬ ꓡꓰ ꓔꓬ ꓡꓳ꓿ ꓗꓳ ꓡꓱ ꓠꓬꓲ ꓕꓱ ꓟ ꓔꓯ ꓣꓳ ꓮ ꓡꓲ ꓬꓰ ꓠ ꓗꓹ ꓡ ꓟꓶꓽ ꓘꓶꓽ ꓢ ꓘꓪ ꓬꓲꓼ ꓔ ꓕꓯ ꓮꓸ ꓔꓳꓸ ꓜꓳꓽ ꓜꓳꓽ ꓫꓵꓼ ꓢꓲ ꓥ ꓠꓬ ꓣꓱꓽ ꓟꓽ ꓞꓸ ꓞꓸ ꓮꓸ ꓔꓳꓸ ꓔꓽ ꓒꓴ ꓠꓹ ꓟ ꓬꓳꓸ ꓚꓬ ꓡꓳ꓿ ꓣꓳ ꓕꓲ ꓦꓲ ꓪ ꓝꓳꓸ ꓪꓴꓸ ꓔꓴ ꓠ ꓗꓹ ꓡꓳ꓿ ꓕꓱ ꓡꓱ ꓬꓰ ꓠꓬ ꓡꓮꓲ ꓑꓳ-ꓡꓳ-ꓫꓵ ꓐꓯˍ ꓟ ꓣꓳ ꓮꓸ ꓔꓳꓸ ꓔꓯ ꓟꓽ ꓠꓯꓸ ꓡꓰ ꓝꓲ ꓟꓽ ꓐꓬ ꓡꓰ ꓝꓲ ꓥꓳ ꓐꓯ ꓠꓬ ꓣꓳ ꓮꓸ ꓔꓳꓸ ꓢꓶꓽ ꓣꓱꓽˍ ꓟ ꓗꓪ ꓐꓰ ꓮꓸ ꓔꓳꓸ ꓚꓱꓸ ꓗꓷ ꓟ ꓗꓪ ꓐꓰ ꓟꓸ ꓟ ꓟꓲ ꓠꓯ ꓔꓯ ꓗꓪ ꓫꓱ ꓔꓬ ꓡꓳ ꓐꓯˍ ꓟ ꓢꓲ ꓝꓲ ꓠꓲꓹ ꓫꓵˍ ꓡꓳ꓿ ꓮꓽ ꓙꓵ ꓢꓴ ꓢꓸ ꓟꓳ ꓔꓯ ꓕꓲ ꓠꓽ ꓗꓪ ꓟꓳꓻ ꓡꓯꓽ ꓘꓳ ꓡꓯ꓿